ꓧꓪꓸ ꓞꓲꓽ ꓔ ꓒ-ꓡꓲ-ꓢꓷ ꓐꓴ ꓙꓱꓽ ꓧꓶꓽ ꓐꓰ ꓩꓴ-ꓡꓲ ꓙꓱꓽ ꓧꓶꓽ ꓔꓯ ꓤ ꓟꓳ ꓐꓰ ꓬꓰ-ꓢꓴ ꓡꓰ ꓬꓲ ꓛꓳꓽ ꓒꓯꓹ ꓐꓴ ꓔꓯ ꓙꓳꓽ ꓗ ꓖꓶˍ ꓡꓳ꓿ ꓚꓵ ꓫꓬ ꓚꓳ ꓟ-ꓘꓳ ꓡꓰ ꓐꓳ ꓔ ꓟ ꓠꓬꓲꓸ ꓠꓬꓲ ꓟ ꓢꓲ ꓫꓸ ꓕꓳ ꓶ ꓥ ꓟ ꓟ-ꓘꓳ ꓕꓳ ꓶ 8 ꓕꓱ 14 ꓝꓲ ꓗꓪ ꓐꓰ 21 ꓝꓲ ꓗꓪ ꓢꓲ ꓒꓽ ꓬꓰ-ꓢꓴ ꓠꓬ ꓬꓲ ꓝꓲ ꓓꓴ ꓐꓴ ꓔꓯ ꓒ-ꓡꓲ-ꓢꓷ ꓐꓰ ꓩꓴ-ꓡꓲ ꓬꓲ ꓪꓽ ꓙꓱꓽ ꓧꓶꓽ ꓔꓯ ꓤ ꓟꓳ ꓠꓹ ꓟ ꓙꓳꓽ ꓗ ꓖꓶ ꓔ ꓟ ꓔꓯ ꓵ ꓪ ꓟ ꓥ ꓡꓳ꓿ ꓟꓽ ꓜꓲ ꓟ ꓔꓯ ꓔꓵꓹ ꓔ ꓟ ꓠꓲꓹ ꓟ ꓠꓬ ꓙꓱꓽ ꓧꓶꓽ ꓡꓰ ꓐꓰ ꓒꓴꓽ ꓡꓰ ꓝꓲ ꓐ ꓡ ꓟ ꓢꓯꓼ ꓙꓳˍ ꓡꓳ꓿ ꓒ-ꓡꓲ-ꓢꓷ ꓐꓴ ꓙꓱꓽ ꓧꓶꓽ ꓠꓬ ꓮ ꓣꓳ ꓗꓴ ꓜꓲ ꓪꓺꓼ ꓔ ꓟ ꓪꓰ ꓕꓴˍ ꓡꓰ ꓐꓰ ꓜꓲꓻˍ ꓟ ꓡ ꓞꓳ ꓡꓰ ꓐꓰ ꓞꓳ ꓜꓳ ꓔꓬ ꓢꓲ ꓠꓬꓲ ꓢꓲ ꓒꓽ ꓬꓰ-ꓢꓴ ꓔꓯ ꓐꓹ ꓐ ꓪꓴ-ꓢ ꓬꓲ ꓤ ꓔꓲ ꓥ ꓡꓳ ꓐꓯ ꓟ ꓔꓯ ꓘꓳ ꓣꓴ ꓟꓽ ꓐ ꓡ ꓢꓴ ꓐꓴ ꓥ ꓡꓳ꓿ ꓩꓴ-ꓡꓲ ꓬꓲ ꓙꓱꓽ ꓧꓶꓽ ꓔꓯ ꓫꓱꓸˍ ꓟ ꓠꓲꓹ ꓟ ꓠꓬ ꓬꓲ ꓫꓱꓹ ꓟꓽ ꓜꓲ ꓟ ꓟꓲ ꓠꓯ ꓐꓳ ꓶ ꓔꓯ ꓟꓳꓼ ꓠꓲꓹ ꓥꓳˍ ꓟ ꓐꓰ ꓠꓲꓹ ꓟ ꓟꓽ ꓔꓱꓹ ꓟ ꓙꓱꓽ ꓪ ꓔꓯ ꓡꓰ ꓠꓲꓹ ꓥꓳˍ ꓟ ꓥ ꓡꓳ꓿ ꓚꓲ ꓛꓬ ꓐꓱ ꓶ ꓡꓰ ꓓꓵꓽ ꓙꓽ ꓢꓲ ꓚꓲ ꓛꓬ ꓔꓯ ꓜꓳꓽˍ ꓟ ꓟꓲ ꓠꓯ ꓐꓳ ꓶ ꓐꓰ ꓟꓲ ꓠꓯ ꓗꓪ ꓢꓯꓸ ꓔꓬ ꓕꓯ ꓡꓰ ꓟꓶˍ ꓟ ꓙꓱꓽ ꓪ ꓔꓯ ꓪꓳꓽ ꓢꓳ ꓔ ꓢꓲ ꓪꓴ-ꓢ ꓔꓯ ꓠꓬ ꓟꓽ ꓙꓵꓻ ꓢꓴ ꓥ ꓡꓳ꓿ ꓙꓱꓽ ꓧꓶꓽ ꓕꓱ ꓠꓬꓲꓽ ꓟ ꓣꓳꓽ ꓠꓯꓸ ꓗꓪ ꓓꓵꓽ ꓡ ꓕꓯ ꓠꓽ ꓪꓴ-ꓢ ꓐꓰ ꓠꓶꓽ ꓡꓰ ꓠꓹ ꓟ ꓮꓽ ꓘꓶꓸ ꓫꓸ ꓡꓰˍ ꓟ ꓥ ꓡꓳ꓿ ꓮ ꓡꓲꓳ ꓐꓯ ꓠꓬ ꓙꓱꓽ ꓧꓶꓽ ꓕꓱ ꓠꓬꓲꓽ ꓟ ꓡꓱꓸ ꓬꓲ ꓚꓳꓹ ꓟꓶ ꓠꓬ ꓥꓪ ꓐꓰ ꓐꓯ ꓟ ꓚꓲ ꓛꓬ ꓐꓱ ꓶ ꓡꓰ ꓓꓵꓽ ꓙꓽˍ ꓟ ꓥ ꓡꓳ꓿ ꓝꓮꓲ ꓕꓲ ꓚꓱꓹ ꓐꓯ ꓪ ꓠꓬ ꓚꓲ ꓛꓬ ꓔꓯ ꓡꓰ ꓦ ꓡꓱ ꓢꓲ ꓪꓴ-ꓢ ꓔꓯ ꓟꓽ ꓦ ꓡꓱ ꓟ ꓥ ꓡꓳ꓿ ꓚꓲ ꓛꓬ ꓔꓯ ꓡꓰ ꓦ ꓡꓱ ꓐꓳˍ ꓟ ꓥꓪ ꓐꓰ ꓐꓯ ꓟ ꓠꓲꓹ ꓟ ꓓꓵꓽ ꓡꓰˍ ꓕꓯ ꓠꓽ ꓝꓴꓲ ꓚꓳ ꓑꓸ ꓒꓬꓱꓼ ꓡꓰ ꓢꓲ ꓝꓴꓲ ꓚꓳ ꓑꓸ ꓬꓰˍ ꓟ ꓤꓶꓻ ꓠꓯꓸ ꓗꓪ ꓐꓬ ꓡꓰ ꓛꓵꓽ ꓡꓰˍ ꓟ ꓥ ꓡꓳ꓿ ꓖꓳ ꓟ ꓪꓴꓸ ꓠꓬꓲ ꓢꓲ ꓒꓽ ꓬꓰ-ꓢꓴ ꓠꓬ ꓣꓳ ꓔꓯ ꓕꓱ ꓡꓱ ꓐꓬ ꓡꓰ ꓛꓵꓽ ꓡꓰˍ ꓟ ꓝꓴꓲ ꓠꓯꓸ ꓗꓪ ꓟꓽ ꓓꓵꓽ ꓡꓰ ꓠꓹ ꓟ ꓟꓸ ꓖꓶ ꓐꓱ ꓖꓶ ꓔ ꓟ ꓥ ꓡꓳ꓿ ꓢꓲ ꓒꓽ ꓬꓰ-ꓢꓴ ꓬꓲ ꓐꓯ ꓘꓶ ꓔꓯ ꓙꓽ ꓜꓲꓼ ꓡꓰ ꓠꓹ ꓟ ꓐꓱ ꓶ ꓣꓳ ꓣꓱꓽ ꓞꓹ ꓟ ꓠꓬ ꓡꓯꓼ ꓐꓳ ꓔꓶꓸ ꓓꓴ ꓕꓯꓽ ꓢꓲ ꓗꓪ ꓫꓵꓻ ꓟꓶˍ ꓗꓪ ꓞꓲ ꓐꓹ ꓐ ꓪꓴ-ꓢ ꓬꓲ ꓠꓲꓹ ꓡꓶꓽ ꓔꓯ ꓠꓻ ꓡꓳꓸ ꓗꓷ ꓢꓴ ꓤ ꓔꓲ ꓬꓰ-ꓢꓴ ꓬꓲ ꓙꓽ ꓣꓳˍ ꓟ ꓐꓰ ꓬꓲ ꓐꓲ ꓜꓲꓼˍ ꓟ ꓠꓲꓹ ꓟ ꓡꓰ ꓣꓱꓽ ꓞꓹ ꓟ ꓥ ꓡꓳ꓿ ꓕꓱ ꓟ ꓡꓰ ꓐꓰ ꓐꓲ ꓜꓲꓼˍ ꓟ ꓢꓷꓸ ꓠꓲꓹ ꓐꓰ ꓪꓴ-ꓢ ꓟꓲꓽ ꓙꓬ ꓗꓪ ꓞꓳ ꓜꓳ ꓢꓯꓸ ꓔꓬ ꓠꓹ ꓟ ꓢꓯꓼ ꓕꓵꓼ ꓢꓲ ꓝꓴꓲ ꓚꓳ ꓑꓸ ꓣꓱꓽˍ ꓟ ꓤꓶꓻ ꓗꓪ ꓐꓰ ꓡꓲ ꓓꓳ ꓙꓰ ꓠꓹ ꓟ ꓢꓯꓼ ꓕꓵꓼ ꓓꓴ ꓬꓰ ꓡꓯ꓿